ꓠꓬꓲꓸ ꓟꓲ ꓠꓴ ꓪꓽ ꓔꓯ ꓮꓸ ꓫꓵ ꓓꓵꓽ ꓙˍ ꓟꓽ ꓓꓵꓽ ꓙˍ ꓟꓽ ꓢꓷ꓿ ꓥ ꓠꓽ ꓠꓲ ꓕꓱ ꓡꓱ ꓜꓲꓼ ꓓꓴ ꓟ ꓕꓱ ꓡꓱ ꓜꓲꓼ ꓢꓲ ꓠꓲ ꓕꓯ ꓗꓪ ꓮ ꓟ ꓐꓴ ꓥ ꓟꓲ ꓮꓽ ꓟꓬꓹ ꓙꓳ ꓡ꓾ ꓮ ꓟꓲ ꓟ ꓥ ꓟꓲ ꓮꓽ ꓟꓬꓹ ꓙꓳ ꓡ꓾ ꓤ ꓠꓱ ꓐꓴ ꓥ ꓟꓲ ꓕꓱ ꓗꓪ ꓕꓲ ꓠꓶꓸ ꓕꓲ ꓜꓴ ꓕꓲ ꓪꓴꓻ ꓕꓲ ꓜꓴ ꓗ ꓑꓳꓸ ꓠꓽ ꓗ ꓑꓳꓸ ꓢ ꓙꓱ ꓛꓲ ꓗꓪ ꓕꓱ ꓡꓱ ꓙꓳ ꓕꓬ꓿ ꓮ ꓕꓳ ꓟ ꓔꓯ ꓓꓵꓽ ꓙꓽ ꓓꓵꓽ ꓙꓽ ꓗꓹ ꓕꓽ ꓠꓽ ꓠꓲ ꓕꓱ ꓕꓱ ꓘꓳ ꓮꓽ ꓟꓸ ꓒ ꓣꓳ ꓫꓴꓸ ꓞꓳ ꓟꓳꓽ ꓒ ꓥꓳ ꓔꓯ ꓓꓵꓽ ꓙꓽ ꓛꓲ ꓡ ꓪ꓿ ꓬꓲ ꓠꓲ ꓦꓲ ꓟ ꓕꓱ ꓟ ꓔꓯ ꓟꓽ ꓙꓽ ꓖꓶ ꓡ ꓥꓳ ꓐꓯ ꓠꓯꓼ ꓠꓲ ꓣꓳ ꓜꓴꓻ ꓕꓱ ꓗꓪ ꓕꓱ ꓠꓬ ꓒꓬꓱꓼ ꓡ ꓓꓴ ꓖꓶ ꓮꓸ ꓫꓵꓸ ꓟꓽ ꓙꓳ꓿ ꓧꓳꓹ ꓡꓯꓽ ꓧꓳ ꓪꓽ ꓡꓯꓽ ꓧꓳ ꓓꓴ ꓜꓲꓼ ꓔꓶꓸ ꓖꓶ ꓟꓽ ꓙꓳ ꓡ꓿ ꓕꓯ ꓐꓯ ꓳ ꓡꓱ ꓥꓳ ꓕꓱ ꓟ ꓦꓲ ꓟ ꓔꓯ ꓕꓲ ꓦꓲ ꓟ ꓔꓯ ꓟꓽ ꓫꓬꓹ ꓦ ꓥꓳ ꓐꓯ ꓠꓽ ꓠꓲ ꓠꓴ ꓖꓶ ꓕꓱ ꓗꓪ ꓟꓽ ꓡ ꓥꓪ ꓖꓶ ꓕꓱ ꓗꓪ ꓟꓽ ꓡ꓿ ꓖꓳ ꓡꓱ ꓥ ꓟꓲ ꓦꓲ ꓕꓱ ꓟ ꓕꓱ ꓡꓱ ꓟꓸ ꓑ ꓞꓳ ꓪꓴꓽ ꓒ ꓟ ꓠꓲ ꓙꓽ ꓖꓶ ꓢꓲ ꓠꓲ ꓕꓱ ꓡꓱ ꓙꓽ ꓖꓶ ꓡ ꓟ ꓑꓶꓸ ꓓꓴ ꓠꓬꓲꓸ ꓟꓲ ꓣꓳ ꓕꓱ ꓡꓱ ꓜꓲꓼ ꓪ ꓡꓳ ꓟ ꓥ ꓪ ꓐꓰ ꓥ ꓡꓯꓼ ꓕꓲ ꓢꓲ ꓓꓵꓽ ꓙꓽ ꓗꓹ ꓡ ꓪ꓿ ꓕꓱ ꓡꓱ ꓓꓵꓽ ꓙꓽ ꓠꓬꓹ ꓕꓽ ꓠꓽ ꓠꓲ 2011 ꓘꓳꓼ ꓮꓽ ꓪꓴꓸ 3 ꓦ ꓗꓪ ꓐꓰ ꓥꓪ ꓕꓱ ꓗꓪ ꓔꓬ ꓡꓳ꓿ ꓠꓬꓲꓸ ꓟꓲ 2025 ꓘꓳꓼ ꓕꓱ ꓡꓱ ꓐꓰ 14 ꓘꓳꓼ ꓛꓲ ꓕꓱ ꓡꓱ ꓔꓬ ꓗꓷ ꓪ꓿ ꓕꓱ ꓡꓱ ꓔꓬ ꓢꓲ ꓠꓲ ꓘꓴ ꓜꓲ ꓞꓳ ꓐꓴ ꓥ ꓟꓲ ꓔꓱ ꓗꓪ ꓚꓳ ꓪꓴꓽ ꓡ ꓢꓲ ꓠꓲ ꓘꓳ ꓐꓳ ꓕꓽ ꓑꓳꓸ ꓛꓱ ꓖꓬ ꓢꓴ ꓮ ꓡꓲ ꓗꓪ ꓮ ꓡꓲ ꓗꓪ ꓟꓶꓽ ꓡꓯꓹ ꓗꓪ ꓕꓲ ꓗ ꓕꓲ ꓗ ꓙꓰ ꓚꓳꓹ ꓢꓴˍ ꓟꓲ ꓐꓯ ꓖꓴ ꓟꓽ ꓓ꓿ ꓮ ꓕꓯ ꓦ ꓡꓱ ꓢꓴ ꓐꓴ ꓥ ꓟꓲ ꓕꓲ ꓠꓲꓹ ꓕꓲ ꓪꓺꓼ ꓕꓱ ꓡꓱ ꓜꓲ ꓡꓯꓽ ꓘꓳ ꓢꓲ ꓕꓲ ꓗꓪ ꓚꓳ ꓗꓳ ꓓꓱ ꓔꓲꓹ ꓟꓶ ꓢꓴ ꓥ ꓟꓲ ꓐꓯ ꓖꓴ ꓐꓯ ꓖꓴ ꓟꓽ ꓓ꓿ ꓬꓲ ꓖꓳ ꓡꓱ ꓮꓽ ꓟꓬꓹ ꓕꓱ ꓡꓱ ꓟꓬꓽ ꓡ ꓟ ꓠꓽ ꓬꓲ ꓚꓰ ꓪꓴꓸ ꓔꓴ ꓬꓲ ꓚꓰ ꓟ ꓠꓽ ꓫꓵꓻ ꓠꓽ ꓫꓵꓻ ꓧꓪꓽ ꓗꓳ ꓓꓱ ꓠꓽ ꓡꓳꓹ ꓡꓳꓹ ꓬꓰꓳ꓿ ꓖꓳ ꓡꓱ ꓥ ꓟꓲ ꓬꓲ ꓠꓲ ꓬꓰ ꓦꓲ ꓡ ꓟ ꓜꓲꓼ ꓦꓲ ꓕꓱ ꓟ ꓜꓲꓼ ꓓꓴ ꓦꓲ ꓤ ꓑꓶꓸ ꓓꓴ ꓕꓱ ꓡꓱ ꓐꓰ ꓣꓳ ꓕꓱ ꓡꓱ ꓟꓳꓻ ꓡꓯꓽ ꓘꓳ ꓗꓸ ꓠꓯꓸ ꓢꓲ ꓗꓪ ꓬꓲ ꓞꓲꓼ ꓤ ꓡꓯꓹ ꓤ ꓐꓴ ꓕꓱ ꓗꓪ ꓟꓶ ꓬꓲ ꓤ ꓬꓲ ꓠꓲ ꓐꓴ ꓥ ꓟꓲ ꓕꓱ ꓗꓪ ꓟꓸ ꓒ ꓣꓹ ꓠꓲ ꓐꓴ ꓓ-ꓪꓵ ꓐꓴ ꓥ ꓟꓲ ꓕꓱ ꓗꓪ ꓟꓸ ꓟ ꓐꓴ ꓕꓱ ꓗꓪ ꓟꓸ ꓟ ꓐꓴ ꓥ ꓟꓲ ꓢꓪꓸ ꓠꓬꓲ ꓥꓪ ꓠꓴꓽ ꓔꓯ ꓠꓲꓹ ꓠꓴ ꓐꓯ ꓓꓴ ꓟ ꓠꓽ ꓠꓲ ꓠꓴ ꓪꓽ ꓟꓷꓽ ꓠꓷꓹ ꓡꓰ ꓐꓯ ꓟꓽ ꓛꓵ꓿ ꓮꓸ ꓫꓵ ꓪꓴꓸ ꓠꓬꓲ ꓠꓴ ꓡꓲ ꓢꓴ ꓥꓳꓽ ꓟꓽ ꓢꓷ꓿ ꓕꓱ ꓗꓪ ꓮꓸ ꓫꓵ ꓔ ꓠꓲ ꓡꓻ ꓥ ꓐꓱ ꓬꓯꓼ ꓠꓯ ꓕꓱ ꓗꓪ ꓡꓻ ꓟ ꓠꓽ ꓠꓲ ꓘꓴ ꓜꓲ ꓞꓳ ꓔꓯ ꓠꓲꓹ ꓠꓴ ꓟ ꓑꓶꓸ ꓓꓴ ꓠꓲꓹ ꓘꓳꓼ ꓟꓬ ꓘꓳꓼ ꓟ ꓑꓶꓸ ꓓꓴ ꓕꓱ ꓡꓱ ꓐꓰ ꓜꓲꓼ ꓡꓯꓽ ꓘꓳ ꓐ ꓡ ꓟ ꓬꓲ ꓚꓱꓹ ꓕꓱ ꓡꓱ ꓙꓽ ꓖꓶ ꓟ ꓑꓶꓸ ꓓꓴ ꓕꓱ ꓡꓱ ꓒꓬꓱꓼ ꓡ ꓓꓴ ꓟ ꓥꓳ꓿ ꓖꓳ ꓡꓱ ꓠꓬꓲ ꓬꓲ ꓐꓹ ꓐ ꓔꓯ ꓠꓽ ꓫꓸ ꓟꓳ ꓐꓯ ꓖꓶ ꓦ ꓪꓽ ꓖꓶ ꓟꓽ ꓐꓯ ꓥꓳ꓿ ꓮ ꓟꓶ ꓠꓽ ꓠꓲ ꓖꓳ ꓡꓱ ꓥ ꓟꓲ ꓕꓱ ꓗꓪ ꓗꓸ ꓠꓯꓸ ꓢꓲ ꓗꓪ ꓔꓬ ꓢꓴ ꓬꓲ ꓤ ꓬꓲ ꓠꓱ ꓐꓴ ꓔꓯ ꓥ ꓟꓲ ꓠꓴ ꓪꓽ ꓡꓰ ꓦꓲ ꓔꓱꓹ ꓟ ꓟꓽ ꓙꓽ ꓖꓶ ꓦ ꓥꓳ ꓐꓯ ꓠꓬ ꓥꓪ ꓠꓴꓽ ꓕꓱ ꓗꓪ ꓖꓳ ꓪꓴꓸ ꓖꓳ ꓟꓶꓸ ꓗꓪ ꓚꓳꓸ ꓮ ꓡꓲ ꓗꓪ ꓚꓳꓸ ꓟꓲ ꓕꓱ ꓗꓪ ꓜꓲꓼ ꓡ ꓟꓽ ꓐ ꓡ꓿ ꓖꓳ ꓡꓱ ꓠꓬꓲ ꓗꓸ ꓠꓯꓸ ꓢꓲ ꓗꓪ ꓔꓬ ꓢꓴ ꓬꓲ ꓤ ꓐꓴ ꓔꓯ ꓥ ꓟꓲ ꓮꓽ ꓘꓶꓹ ꓫꓸ ꓟꓳ ꓐꓯ ꓓꓴ ꓟ ꓦꓲ ꓕꓱ ꓟ ꓑꓶꓸ ꓓꓴ ꓪꓴ-ꓢ ꓟꓲꓽ ꓥ ꓟꓲ ꓮꓽ ꓟꓬꓹ ꓬꓰ ꓪ꓿ ꓗꓪ ꓐꓰ ꓦ ꓡꓱ ꓢꓴˍ ꓟꓲ ꓮꓽ ꓟꓬꓹ ꓓꓳ ꓡ ꓟ ꓔꓯˍ ꓟꓲ ꓟꓽ ꓟꓲ ꓡꓰ꓿ ꓮ ꓟ ꓐꓴ ꓜꓲꓼ ꓦꓬꓼ ꓠꓬꓲ ꓕꓱ ꓠꓬ ꓛꓲ ꓜꓲꓼ ꓐ ꓡ ꓟ ꓥ ꓟꓲ ꓟꓵꓽ ꓓꓰꓽ ꓓꓰꓽ ꓗꓪ ꓙꓳˍ ꓥꓳ ꓐꓯ ꓠꓬ ꓦꓲ ꓕꓱ ꓟ ꓟꓽ ꓫꓸ ꓥꓳ ꓐꓯ ꓠꓬ ꓜꓲꓼ ꓟꓽ ꓠꓸ ꓓꓴ ꓟ ꓥꓳ꓿ ꓖꓳ ꓠꓬꓲ ꓕꓱ ꓗꓪ ꓬꓲ ꓤ ꓐꓴ ꓔꓯ ꓥ ꓟꓬꓽ ꓘꓶꓽ ꓫꓸ ꓟꓳ ꓐꓯ ꓓꓴ ꓟ ꓟꓽ ꓓ ꓟꓽ ꓢ ꓟ ꓡ ꓠꓲ ꓕꓱ ꓡꓱ ꓪꓴꓸ ꓕꓲ ꓘꓶꓽ ꓟ ꓕꓱ ꓡꓱ ꓐꓯ ꓟ ꓥ ꓪ꓿ ꓟꓲꓽ ꓕꓯꓽ ꓢꓲ ꓟ ꓦꓬꓼ ꓠꓬ ꓙꓲꓽ ꓗꓪ ꓥ ꓟꓲ ꓪꓴ-ꓢ ꓡꓰ ꓙꓽ ꓖꓶ ꓢꓲ ꓠꓲ ꓮ ꓡꓲ ꓥ ꓟꓲ ꓬꓲ ꓜꓲꓼ ꓔꓶꓸ ꓟ ꓔꓲ ꓠꓲ ꓟꓽ ꓒꓲꓼ ꓠꓽ ꓟ ꓪꓴ-ꓢ ꓡꓰ ꓙꓽ ꓖꓶ ꓡ ꓝꓲ ꓐꓯ ꓓꓴ ꓟ ꓠꓽ ꓠꓲ ꓥꓪ ꓠꓴꓽ ꓖꓶ ꓕꓱ ꓡꓱ ꓠꓲꓹ ꓟ ꓠꓯꓸꓼ ꓗꓪ ꓠꓲ ꓥꓳ ꓡꓳꓸ ꓠꓬꓹ ꓥ꓿ ꓖꓳ ꓡꓱ ꓥ ꓟꓲ ꓠꓴ ꓪꓽ ꓖꓳ ꓡꓱ ꓔꓲ ꓓꓵꓽ ꓙꓽ ꓦ ꓐꓷˍ ꓥꓳ꓿ ꓮꓸ ꓠꓬ ꓢꓶꓹ ꓕꓲ ꓡꓳꓸ ꓡꓳꓸ ꓔꓲ ꓗꓲꓸ ꓘꓰꓸ ꓕꓲ ꓔꓳꓸ ꓫꓵꓽ ꓔꓯ ꓠꓽ ꓠꓲ ꓙꓬꓽ ꓙꓬꓽ ꓔꓲ ꓠꓲ ꓟꓽ ꓛꓬ ꓦꓲ ꓡ ꓐꓴ ꓐꓯ ꓓꓴ ꓟ ꓥꓪ ꓠꓴꓽ ꓖꓶ ꓕꓱ ꓡꓱ ꓮꓽ ꓘꓶꓸ ꓗꓹ ꓛꓲ ꓠꓬꓹ ꓥ ꓐꓯ ꓓꓴ ꓟ ꓬꓲ ꓤ ꓬꓲ ꓠꓱ ꓐꓱ ꓥ ꓟꓬꓽ ꓘꓶꓽ ꓫꓸ ꓟꓳ ꓐꓯ ꓓꓴ ꓟ ꓔꓯ ꓢꓲ ꓐꓯ ꓜꓳꓽ ꓐꓯ ꓟꓽ ꓜꓳꓽ ꓖꓴ ꓟꓽ ꓢꓷꓸ ꓕꓱ ꓡꓱ ꓮꓽ ꓘꓶꓽ ꓫꓸ ꓟꓳ ꓐꓯ ꓓꓴ ꓟ ꓕꓱ ꓡꓱ ꓐꓯ ꓥꓳ ꓐꓯ ꓓꓴ ꓟ ꓠꓯꓸ ꓥ꓿ ꓮꓳ ꓟ ꓬꓲ ꓪꓴꓸ ꓕꓲ ꓘꓶꓽ ꓟ ꓪꓴꓸ ꓟ ꓥꓳ꓿ ꓠꓬꓲ ꓘꓶꓽ ꓕꓲ ꓘꓶꓽ ꓟ ꓥꓳ ꓐꓯ ꓥꓳ ꓐꓯ ꓠꓽ ꓠꓲ ꓕꓲ ꓠꓬꓲꓸ ꓟꓲ ꓢꓲ ꓗꓳ ꓓꓱ ꓔꓲꓽ ꓔ ꓢꓴ ꓖꓶ ꓕꓱ ꓡꓱ ꓙꓳˍ ꓟ ꓑꓶꓸ ꓓꓴ ꓑ ꓑ ꓕꓱ ꓟ ꓕꓲ ꓡꓴꓸ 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 ꓟ ꓠꓽ ꓠꓲ ꓢꓲ ꓒꓽ ꓬꓰ-ꓢꓴ ꓣꓳ ꓐꓱ ꓶ ꓮ ꓡꓲ ꓛꓲ ꓫꓸ ꓙꓵ ꓗꓷ ꓟ ꓐꓰ ꓛꓳꓽ ꓪꓴꓸ ꓛꓳꓽ ꓘꓳꓹ ꓠꓬꓲ ꓗꓳ ꓓꓱ ꓗꓪ ꓠꓻ ꓜꓲꓽ ꓗꓷ ꓟ ꓔꓯ ꓫꓸ ꓟꓴ ꓟ꓿ ꓢꓲ ꓒꓽ ꓬꓰ-ꓢꓴ ꓠꓴ ꓠꓬ ꓥꓪ ꓠꓴꓽ ꓐꓱ ꓶ ꓢꓯꓼ ꓟꓬ ꓖꓶ ꓗꓷ ꓠꓬꓲ ꓥꓪ ꓠꓴꓽ ꓠꓴ ꓔꓯ ꓢꓷꓸ ꓡꓰ ꓠꓬꓲ ꓠꓴ ꓔꓯ ꓫꓸ ꓟꓴ ꓟ ꓐꓯ ꓢꓲ ꓠꓲ ꓜꓽ ꓠꓹ ꓟ ꓥ ꓡꓳ꓿ ꓡꓴ ꓗꓶꓸ ꓗꓪꓽ ꓫꓵꓽ ꓡꓰ ꓔ ꓓꓴ ꓟ ꓥ ꓟꓲ ꓫꓵꓽ ꓫꓵꓽ ꓟ ꓥ ꓟꓲ ꓬꓰ-ꓢꓴ ꓬꓲ ꓫꓵꓽ ꓠꓬ ꓥꓪ ꓠꓴꓽ ꓐꓱ ꓶ ꓧꓳꓸ ꓗꓷ ꓪ꓿ ꓖꓳ ꓡꓱ ꓠꓬꓲ ꓢꓲ ꓒꓽꓳ ꓠꓴ ꓔꓯ ꓫꓸ ꓟꓴ꓾ ꓥꓪ ꓠꓴꓽ ꓫꓵꓻ ꓟꓲ ꓢ ꓟ ꓠꓴ ꓫꓵꓻ ꓗꓷꓳ꓾ ꓥꓪ ꓠꓴꓽ ꓫꓸ ꓚꓱꓸ ꓟꓲ ꓢ ꓟ ꓠꓴ ꓫꓸ ꓚꓱꓸ ꓗꓷꓳ ꓐꓯˍ ꓟ ꓑꓶꓸ ꓓꓴ ꓕꓱ ꓡꓱ ꓐꓯ ꓢꓲ ꓠꓲ ꓢꓲ ꓒꓽ ꓬꓲ ꓫꓵꓽ ꓬꓲ ꓧꓪꓽ ꓔꓯ ꓣꓴ ꓜꓽ ꓓꓴ ꓟ ꓕꓱ ꓟ ꓪꓴꓸ ꓠꓬꓲ ꓥꓳ꓿ ꓖꓳ ꓠꓬꓲ ꓣꓴ ꓜꓽ ꓣꓴ ꓓꓳ ꓢꓴ ꓥ ꓟꓲ ꓣꓴ ꓜꓽ ꓗꓷ ꓕꓯ ꓬꓰ-ꓢꓴ ꓬꓲ ꓫꓵꓽ ꓗꓪ ꓐꓰ ꓣꓳ ꓔꓯ ꓪꓴ-ꓢ ꓐꓯ ꓟꓴ ꓗꓪ ꓐꓰ ꓡꓲ ꓗꓹ ꓟ ꓑꓶꓸ ꓓꓴ ꓚꓲ ꓛꓬ ꓶꓽ ꓟꓽ ꓥ꓾ ꓚꓲ ꓛꓬ ꓦ ꓓ ꓦ ꓔꓬ ꓓꓴ ꓟꓽ ꓥ꓿ ꓪꓴ-ꓢ ꓡꓯꓼ ꓒꓯꓹ ꓠꓯꓸꓼ ꓗꓪ ꓔꓬ ꓠ ꓔ ꓥ ꓐꓯ ꓠꓴ ꓟ ꓟꓲꓽ ꓙ ꓢꓴ ꓐꓴ ꓥ ꓟꓲ ꓡꓯꓼ ꓫꓵ ꓡ ꓢꓲ ꓗꓪ ꓙꓽ ꓖꓶ ꓓꓴ ꓬꓰ ꓡꓯ꓿ ꓮ ꓡꓲ ꓓꓵꓽ ꓙꓽ ꓢꓲ ꓠꓲ ꓫꓸ ꓟꓳ ꓠꓲꓹ ꓑꓶꓸ ꓓꓴ ꓬꓲ ꓔꓯ ꓠꓲꓹ ꓠꓴˍ ꓟ ꓠꓲꓹ ꓟ ꓑꓶꓸ ꓓꓴ ꓣꓴ ꓤ ꓣꓴ ꓓꓳ ꓪ ꓡꓰ ꓝꓲ꓿ ꓮꓽ ꓔꓳ ꓦ ꓦ ꓤ ꓣꓴ ꓤ ꓥꓳ ꓐꓯ ꓠꓬ ꓘꓳ-ꓡꓲ-ꓕꓴ-ꓢꓴ ꓔꓯˍ ꓡꓰ ꓐꓰ ꓗꓷ ꓡꓰ ꓥ꓿ ꓘꓳ-ꓡꓲ-ꓕꓴ-ꓢꓴ ꓥ ꓟꓲ ꓦ ꓦ ꓤ ꓣꓴ ꓤ ꓟ ꓑꓶꓸ ꓓꓴ ꓧꓪꓽ ꓖꓳ ꓓꓱ ꓗꓪ ꓟꓸ ꓙꓽˍ ꓟ ꓟꓬꓽ ꓟꓬꓹ ꓟꓶˍ ꓥ꓿ ꓪꓽ ꓡꓰ ꓥ ꓟ ꓑꓶꓸ ꓓꓴ ꓣꓳ ꓠꓬ ꓮ ꓕꓯ ꓥ ꓟꓲ ꓧꓪꓸ ꓛꓲ ꓛꓲ ꓢꓲ ꓒꓽ ꓔꓯ ꓠꓲꓹ ꓠꓴ ꓢꓲ ꓬꓲ ꓔꓯ ꓫꓸ ꓟꓳ ꓠꓲꓹ ꓑꓶꓸ ꓓꓴ ꓣꓴ ꓤ ꓪ ꓡꓰ ꓝꓲ ꓡꓯ ꓐꓯ ꓓꓴ ꓟ ꓕꓱ ꓡꓱ ꓐꓯ ꓘꓶꓽ ꓠꓬ ꓕꓱ ꓗꓪ ꓛꓲ ꓥ ꓪ꓿ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓮꓽ ꓘꓶꓻ ꓫꓸ ꓟ ꓐꓯ ꓖꓴ ꓟꓽ ꓓ꓿ ꓠꓬꓲꓸ ꓟꓲ ꓕꓱ ꓕꓲ ꓙꓵꓹ ꓗꓪ ꓢꓲ ꓒꓽ ꓬꓰ-ꓢꓴ ꓠꓴ ꓟꓽ ꓫꓵ ꓧꓶꓸ ꓕꓯ ꓕꓲ ꓟꓶꓼ ꓘꓶꓼ ꓗꓪ ꓠꓴ ꓛꓳꓽ ꓒꓯꓹ ꓐꓴ ꓔꓯ ꓕꓴ ꓪꓽ ꓖꓶˍ ꓟ ꓘꓶꓽ ꓫꓵꓽ ꓬꓰ ꓔꓲꓸˍ ꓟ ꓕꓱ ꓟ ꓠꓬ ꓑꓸ ꓑꓸ ꓐꓰ ꓡꓳ ꓗꓶꓸ ꓥ ꓡꓳ꓿ ꓑꓸ ꓑꓸ ꓠꓬ ꓧꓪꓽ꓾ ꓬꓰ-ꓢꓴ ꓠꓴ ꓧꓪꓽ ꓮ ꓠꓬꓲ ꓠꓻ ꓜꓲꓽ ꓗꓷ ꓟ ꓐꓰ ꓫꓸ ꓔꓳ ꓫꓸ ꓒꓯꓼ ꓜꓲꓽ ꓗꓷ ꓟ ꓠꓬ ꓥꓪ ꓠꓴꓽ ꓐꓱ ꓶ ꓥꓳ ꓐꓯ ꓢꓲ ꓣꓴ ꓤ ꓢꓴ ꓒꓬꓱꓼ ꓡ ꓝꓲ ꓡꓯ꓿ ꓡꓴ ꓗꓶꓸ ꓠꓬ ꓠꓴ ꓢꓯꓼ ꓟꓬ ꓞꓷꓹ ꓗꓷ ꓟ ꓐꓰ ꓠꓴ ꓫꓵꓽ ꓧꓳꓸ ꓗꓷ ꓟ ꓥ ꓡꓳ꓿ ꓠꓴ ꓫꓵꓽ ꓠꓴ ꓢꓯꓼ ꓟꓬ ꓖꓶ ꓗꓷ ꓟ ꓑꓶꓸ ꓓꓴ ꓒꓴ ꓗꓪ ꓚꓳꓹ ꓪꓴꓻ ꓔ ꓫꓵꓽ ꓞꓳ ꓤ ꓟꓽ ꓥ꓿ ꓟꓴꓽ ꓗꓪ ꓟꓲ ꓠꓯ ꓚꓰꓼ ꓢꓴ ꓪꓽ ꓠꓬꓲ ꓖꓳ ꓡꓱ ꓢꓴ ꓬꓲ ꓢꓯꓼ ꓟꓬ ꓬꓲ ꓫꓵꓽ ꓬꓲ ꓧꓪꓽ ꓡꓰ ꓪꓴꓻ ꓔ ꓟ ꓠꓴ ꓘꓴ ꓜꓲ ꓞꓳ ꓐꓴ ꓥꓪ ꓠꓴꓽ ꓔꓯ ꓠꓴ ꓡꓰ ꓬꓰ ꓙ ꓡꓯ꓿ ꓣꓴ ꓤ ꓣꓴ ꓓꓳ ꓢꓴ ꓮ ꓡꓲ ꓕꓲ ꓣꓳ ꓥ ꓟꓲ ꓚꓲ ꓛꓬ ꓶꓽ ꓟꓽ ꓥ꓾ ꓢꓲ ꓒꓽ ꓶꓽ ꓥ ꓟ ꓔꓯ ꓮ ꓕꓯꓽ ꓟꓲ ꓜꓶꓸ ꓜꓶꓸ ꓡꓰ ꓓꓵꓽ ꓙ ꓔ ꓐ ꓡ ꓝꓲ꓿ ꓖꓳ ꓡꓱ ꓢꓲ ꓣꓴ ꓤ ꓣꓴ ꓓꓳ ꓠ ꓔ ꓢꓴ ꓮ ꓡꓲ ꓕꓲ ꓣꓳ ꓥ ꓟꓲ ꓫꓸ ꓟꓳ ꓠꓲꓹ ꓑꓶꓸ ꓓꓴ ꓣꓴ ꓤ ꓐ ꓡ ꓝꓲ꓿ ꓗꓳꓸ ꓡ ꓟ ꓗꓪ ꓠꓴ ꓠꓲꓹ ꓡꓶꓽ ꓔꓯ ꓜꓯꓻ ꓟꓽ ꓙꓳˍ ꓟ ꓥꓪ ꓠꓴꓽ ꓛꓬꓻ ꓗꓷ ꓥꓳꓽ ꓗꓷ ꓟ ꓧꓪꓸ ꓛꓲꓽ ꓧꓪꓸ ꓟꓽ ꓛꓲ ꓛꓬꓻ ꓗꓷ ꓫꓬꓼ ꓙꓵꓽ ꓔꓯˍ ꓟꓲ ꓐꓹ ꓐꓳ ꓡꓯꓼ ꓫꓵ ꓓꓵꓽ ꓙ ꓛꓲ ꓡ ꓝꓲ꓿ ꓡꓯꓼ ꓫꓵ ꓠꓴ ꓠꓲꓹ ꓖꓼ ꓖꓶ ꓡꓯ ꓠꓴ ꓔꓯ ꓫꓸ ꓟꓳ꓿ ꓖꓳ ꓡꓱ ꓠꓬꓲ ꓟꓲꓽ ꓙ ꓢꓴ ꓡꓰ ꓥꓪ ꓠꓴ ꓔꓯ ꓑꓶ ꓖꓶ ꓡ ꓥ ꓟꓲ ꓠꓴ ꓡꓰ ꓒꓯꓹ ꓡꓰ ꓑꓶ ꓖꓶˍ ꓟ ꓡꓰ ꓐꓰ ꓥꓪ ꓠꓴꓽ ꓐꓱ ꓶ ꓒꓬꓱꓼ ꓡ ꓝꓲ ꓡꓯ ꓫꓸ ꓟꓳ꓿ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿